ꓠꓲꓹ ꓠꓴ ꓟ ꓪꓴ-ꓢ ꓤ ꓠꓱ ꓐꓴ ꓣꓳ ꓝꓮꓲ ꓕꓲ ꓧꓪꓹ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ ꓬꓲ ꓙꓵꓻ ꓘꓳ ꓣꓴ ꓟꓶ ꓡꓰ ꓠꓬꓲ ꓮꓽ ꓘꓶꓸ ꓠꓲꓹ ꓗꓪ ꓫꓸ ꓡꓳ꓿ ꓠꓴ ꓪꓽ ꓠ ꓠꓹ ꓔꓬ ꓢꓴ ꓥ ꓔꓯ ꓥ ꓟꓲ ꓮꓽ ꓘꓶꓸ ꓫꓸ ꓟꓳ ꓐꓳ ꓟꓳ ꓐꓯ ꓔꓬ ꓥꓳ꓿ ꓠꓬꓲꓸ ꓟꓲ ꓣꓳ ꓕꓲ ꓠꓲꓹ ꓕꓲ ꓧꓪꓹ ꓐꓰ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓲꓹ ꓫꓸ ꓟ ꓠꓬ ꓬꓲ ꓚꓵ ꓟ ꓐꓰ ꓬꓲ ꓚꓵ ꓟꓽ ꓥ ꓟ ꓥ ꓠꓬ ꓬꓲ ꓒꓲꓼ ꓐꓰ ꓬꓲ ꓟꓽ ꓟ ꓬꓲ ꓚꓬꓼ ꓐꓰ ꓬꓲ ꓚꓵ ꓕꓱ ꓡꓱ ꓟꓽ ꓫꓱꓹ ꓡꓯꓽ ꓘꓳ ꓟ ꓟꓸ ꓟꓲ ꓗꓪ ꓐꓰ ꓕꓱ ꓡꓱ ꓙꓻ ꓡꓯꓽ ꓘꓳ ꓓꓴ ꓢꓪꓸ ꓔꓬ ꓥ꓿ ꓕꓲ ꓗꓪ ꓟ-ꓕꓲ-ꓕꓳ ꓶ 13 ꓕꓱ 30 ꓝꓲꓸ ꓗꓪ ꓕꓱ ꓡꓱ ꓐꓳ ꓔ ꓡꓳ꓿ ꓠꓬꓲꓽ ꓫꓵꓽ ꓡꓱꓸꓼ ꓔꓯ ꓶꓼ ꓝꓲꓸ ꓗꓪ ꓛꓲ ꓕꓲ ꓡꓰ ꓪꓴꓽ ꓡ ꓝꓲ꓾ ꓶꓼ ꓝꓲꓸ ꓗꓪ ꓠꓬ ꓶꓼ ꓢꓴ ꓔꓯ ꓫꓵꓸ ꓢꓶꓽ ꓧꓶꓸ ꓕꓯ ꓖꓳ ꓫ ꓝꓲ ꓢꓲ ꓛꓳ ꓠꓹ ꓟ ꓕꓲ ꓟꓬꓸ ꓕꓲ ꓟꓬꓸ ꓐꓰ ꓧꓶꓹ ꓔ꓿ ꓫꓪ ꓠꓬ ꓥꓪ ꓙ ꓗꓹ ꓗꓪ ꓫ ꓔ ꓐꓯ ꓖꓶˍ ꓥꓳ ꓐꓯˍ ꓡꓳ꓿ ꓕꓲ ꓗꓪ ꓬꓰ-ꓢꓴ ꓟꓲ ꓠꓯ ꓓꓰ ꓗꓪ ꓔꓬ ꓟ ꓦꓬꓼ ꓠꓬꓲ ꓠꓯꓸꓼ ꓗꓪ ꓫꓪ ꓐꓰ ꓫꓵꓸ ꓢꓶꓽ ꓔꓯ ꓥꓳꓽ ꓕꓱ ꓡꓱ ꓟꓸ ꓩꓴ ꓡ ꓕꓯ ꓦ ꓟꓲ ꓗꓪ ꓜꓽ ꓫꓵꓸ ꓫꓵꓸ ꓔ ꓕꓯ ꓠꓬ ꓫꓪ ꓫꓵꓸ ꓡꓰ ꓫꓵꓸ ꓔ ꓥꓳ꓿ ꓖꓳ ꓡꓱ ꓥ ꓟꓲ ꓣꓳ ꓡ ꓕꓯ ꓠꓬ ꓫꓵꓸ ꓢꓶꓽˍ ꓟꓲ ꓣꓳ ꓡ ꓐꓷ꓿ ꓦ ꓟꓲ ꓢꓲ ꓒꓽ ꓔꓯ ꓬꓲ ꓛꓳꓽ ꓑꓸ ꓐꓴ ꓡ ꓢꓲ ꓠꓲ ꓢꓲ ꓒꓽꓳ ꓣꓳ ꓦ ꓟꓲ ꓗꓪ ꓠꓬ ꓫꓵꓸ ꓢꓶꓽ ꓠꓽ ꓟꓽ ꓫꓵꓸ ꓔ ꓫꓪ ꓡꓰ ꓫꓵꓸ ꓔ ꓥ꓿ ꓖꓳ ꓡꓱ ꓠꓬꓲ ꓫꓵꓸ ꓢꓶꓽ ꓕꓱ ꓟ ꓣꓳ ꓡ ꓟ ꓗꓪ ꓙꓳ ꓬꓰˍ ꓥ꓿ ꓖꓳ ꓡꓱ ꓠꓬꓲ ꓥꓪ ꓠꓴꓽ ꓠꓲꓹ ꓚꓵ ꓩꓴˍ ꓠꓲ ꓐꓯ ꓕꓯ ꓠꓬ ꓬꓰ-ꓢꓴ ꓡꓰ ꓐꓯˍ ꓟ ꓠꓬ ꓕꓽ ꓚꓵ ꓫꓪ ꓔꓯˍ ꓟꓲ ꓠꓻ ꓡꓰ ꓥ꓿ ꓫꓵꓸ ꓢꓶꓽ ꓔꓯ ꓚꓵˍ ꓠꓬ ꓶꓼ ꓝꓲꓸ ꓗꓪ ꓐꓰ ꓕꓲ ꓡꓰ ꓐꓰ ꓪꓴꓽ ꓡ ꓝꓲ꓾ ꓶꓼ ꓝꓲꓸ ꓕꓯꓽ ꓢꓲ ꓕꓲ ꓟꓬꓸ ꓕꓲ ꓟꓬꓸ ꓐꓰ ꓖꓳ ꓫꓸ ꓥꓳ ꓐꓰ ꓐꓳ ꓔ ꓡꓳ꓿ ꓖꓳ ꓡꓱ ꓥ ꓟ ꓑꓶꓸ ꓓꓴ ꓬꓲ ꓚꓬꓼ ꓐꓰ ꓬꓲ ꓚꓵ ꓟ ꓡꓴꓽ ꓘꓹ ꓕꓳ ꓶ 3 ꓕꓱ 17 ꓝꓲꓸ ꓗꓪ ꓬꓳ-ꓦ ꓡꓰ ꓬꓲ ꓡꓯꓼ ꓒꓯꓹ ꓗꓪ ꓪꓺ ꓟ ꓔꓯꓼ ꓔ ꓢꓲ ꓠꓲ ꓫꓪ ꓓꓶꓽ ꓔꓲ ꓔꓯ ꓫꓬꓼ ꓡꓰ ꓝꓲˍ ꓟ ꓪꓺ ꓡ ꓥꓳ ꓙꓳ꓿ ꓪꓺ ꓟ ꓐꓯˍ ꓟ ꓠꓬ ꓠꓸ ꓘꓪ ꓐꓯ ꓢꓴ ꓙꓳ ꓥ꓾ ꓡꓽ ꓐꓲ ꓐꓯ ꓢꓴ ꓙꓳ ꓥ꓾ ꓕꓱ ꓡꓱ ꓙꓳ ꓡꓳ꓿ ꓬꓲ ꓒꓶꓽ ꓔꓯ ꓐꓱ ꓩꓴ ꓠꓹ ꓟ ꓬꓲ ꓟꓽ ꓟ ꓠꓬ ꓕꓱ ꓗꓪ ꓥꓳ꓾ ꓬꓲ ꓒꓲꓼ ꓟ ꓠꓬ ꓕꓱ ꓗꓪ ꓥꓳ ꓐꓯˍ ꓟ ꓐꓱ ꓠꓹ ꓟ ꓦꓬꓼ ꓠꓬꓲ ꓕꓲ ꓠꓬꓲ ꓙꓳˍ ꓥꓳ ꓐꓰ ꓢꓷ ꓪ ꓓꓻˍ ꓡꓳ꓿ ꓠꓬꓲꓸ ꓟꓲ ꓟꓲ ꓠꓯ ꓕꓱ ꓟ ꓠꓯꓸꓼ ꓗꓪ ꓮꓸ ꓫꓵ ꓥ ꓟꓲ ꓬꓲ ꓚꓵ ꓙꓳ ꓥ꓾ ꓬꓲ ꓚꓬꓼ ꓙꓳ ꓥ꓿ ꓟꓳꓻ ꓓꓴ ꓑꓴꓹ ꓥ ꓟꓲ ꓖꓳ ꓡꓱ ꓥꓳ꓿ ꓙꓲˍ ꓟ ꓙꓳ ꓟꓽ ꓙꓲˍ ꓟ ꓙꓳ꓿ ꓟꓬ ꓢꓶꓽ ꓠꓲꓹ ꓕꓯꓽ ꓢꓲ ꓗꓪ ꓡꓳꓸ ꓠꓬꓹ ꓠꓬ ꓕꓲ ꓫꓵꓽ ꓡꓰ ꓡꓳꓸ ꓟꓳˍ ꓡꓳ꓿ ꓖꓳ ꓡꓱ ꓥ ꓟꓲ ꓬꓲ ꓘꓴꓽ ꓠꓯꓸꓼ ꓗꓪ ꓜꓰꓽˍ ꓟ ꓙꓳ ꓟꓽ ꓜꓰꓽˍ ꓟ ꓙꓳ꓾ ꓒꓵꓽˍ ꓟ ꓙꓳ ꓟꓽ ꓒꓵꓽˍ ꓟ ꓙꓳ꓾ ꓣꓱꓽ ꓓꓴ ꓶꓻ ꓤ ꓮꓽ ꓙꓵ ꓥ ꓟꓲ ꓕꓱ ꓡꓱ ꓗꓹ ꓓꓴ ꓟ ꓥ ꓪ꓿ ꓖꓳ ꓟ ꓐꓰ ꓕꓲ ꓡꓰ ꓦ ꓡꓱ ꓢꓴ ꓗꓳꓸ ꓡꓳ ꓗꓪ ꓥ ꓟꓲ ꓬꓲ ꓖꓳ ꓡꓱ ꓬꓲ ꓒꓶꓽˍ ꓟꓲ ꓙꓳ ꓬꓲ ꓒꓬꓽˍ ꓟꓲ ꓙꓳ ꓠꓸ ꓐꓷ ꓐꓰ ꓢꓷ ꓪ ꓓꓻˍ ꓡꓳ꓿ ꓬꓲꓼ ꓤ ꓠꓬꓲ ꓤ ꓐꓴ ꓘꓴ ꓜꓲ ꓞꓳ ꓗꓳꓸ ꓡꓳ ꓗꓪ ꓬꓲ ꓚꓬꓼ ꓥ ꓠꓬ ꓬꓲ ꓚꓵ ꓟ ꓕꓱ ꓡꓱ ꓙꓳˍ ꓐꓷ꓿ ꓟ-ꓕꓲ-ꓕꓳ 7 ꓕꓱ 21 ꓝꓲꓸ ꓗꓪ ꓡꓳꓸ ꓠꓬ ꓕꓯ ꓥꓪ ꓔꓯ ꓢꓲ ꓒꓽꓳ ꓢꓲ ꓒꓽꓳ ꓘꓴ ꓢꓴ ꓮꓽ ꓙꓵ ꓟꓴꓽ ꓗꓪ ꓘꓱꓼ ꓗꓪ ꓟꓽ ꓓꓵ ꓡꓰ ꓟꓴꓽ ꓗꓪ ꓗꓪ ꓟ ꓥꓪ ꓐꓹ ꓐ ꓠꓲꓹ ꓡꓶꓽ ꓛꓳ ꓢꓴ ꓮ ꓡꓲ ꓓꓵ ꓡꓰ ꓓꓻ ꓡꓳ ꓐꓰ ꓐꓳ ꓔ ꓡꓳ꓿ ꓥ ꓪꓽ ꓢꓲ ꓒꓽꓳ ꓢꓲ ꓒꓽꓳ ꓘꓴ ꓢꓴ ꓦ ꓡꓱ ꓢꓴ ꓘꓴꓽ ꓗꓪ ꓔꓬ ꓢꓴ ꓘꓴ ꓜꓲ ꓞꓳ ꓬꓲ ꓔꓬ ꓢꓴ ꓠꓲꓹ ꓟ ꓠꓯꓸꓼ ꓗꓪ ꓫ ꓚꓵ ꓔ ꓟ ꓝꓴꓲ ꓥꓶˍ ꓟ ꓓꓵꓽ ꓙꓽ ꓔꓬ ꓟ ꓝꓴꓲ ꓕꓱ ꓟ ꓪꓴꓸ ꓡꓰ ꓙꓳ ꓞꓹ ꓢꓴ ꓕꓱ ꓟ ꓠꓬ ꓬꓲ ꓚꓬ ꓦ ꓡꓱ ꓢꓴ ꓬꓲ ꓚꓬ ꓬꓲ ꓒꓶꓽ ꓬꓲ ꓒꓲꓼ ꓟ ꓥ ꓪ ꓐꓰ ꓐꓯ ꓠꓲꓹ ꓫꓸ ꓡꓳ꓿ ꓖꓳ ꓡꓱ ꓥ ꓟꓲ ꓬꓲ ꓚꓵ ꓟ ꓥꓳ ꓐꓯ ꓠꓬ ꓮ ꓕꓯꓽ ꓢꓲ ꓗꓪ ꓮ ꓡꓲ ꓥ ꓠꓬ ꓖꓳ ꓡꓱ ꓐꓹ ꓐ ꓠꓲꓹ ꓡꓶꓽ ꓛꓳ ꓬꓰ ꓢꓴ ꓠꓬ ꓬꓲ ꓚꓵ ꓟ ꓬꓲ ꓟ ꓔꓲꓹ ꓡꓰ ꓢꓴ ꓟ ꓥ ꓪ꓿ ꓮ ꓠꓱ ꓟ ꓦꓬꓼ ꓠꓬꓲ ꓗꓪ ꓥ ꓟꓲ ꓠꓴ ꓪꓽ ꓦꓬꓼ ꓠꓬꓲ ꓗꓪ ꓥ ꓟꓲ ꓣꓳ ꓡꓳꓸ ꓠꓬ ꓕꓯ ꓬꓲ ꓪꓽ ꓠꓬ ꓜꓽ ꓠꓬꓲ ꓓꓳ ꓠꓬꓲ ꓮꓸ ꓟꓲ ꓩꓴ ꓠꓬꓲ ꓬꓰ ꓢꓲ ꓪꓴ-ꓢ ꓔꓯ ꓟꓽ ꓙꓳ ꓒꓵꓽ ꓠꓴ ꓪꓽ ꓦꓲ ꓡꓲ ꓓꓽ ꓟ ꓫꓬꓻ ꓡ ꓥ ꓟꓲ ꓬꓲ ꓖꓳ ꓡꓱ ꓟꓶꓽ ꓬꓲ ꓘꓴ ꓗꓪ ꓮꓸ ꓫꓵ ꓪꓴꓸ ꓠꓬꓲ ꓠꓴ ꓪꓽ ꓦꓬꓼ ꓠꓬꓲ ꓗꓪ ꓪꓴ-ꓢ ꓔꓯ ꓙꓳ ꓒꓵꓽ ꓢꓴ ꓠꓬ ꓠꓴ ꓪꓽ ꓕꓲ ꓦꓬꓼ ꓡꓰ ꓙꓳˍ ꓡꓳ ꓐꓰ ꓬꓲ ꓚꓰ ꓬꓲ ꓪꓴꓸ ꓕꓳ ꓶ ꓠꓯꓸꓼ ꓗꓪ ꓣꓳ ꓢꓷꓸ ꓡꓰ ꓓꓻˍ ꓡꓳ꓿ ꓬꓲꓼ ꓤ ꓬꓲ ꓤ ꓐꓴ ꓐꓯ ꓠꓲꓹ ꓫꓸ ꓟ ꓕꓱ ꓟ ꓠꓬ ꓪꓴ-ꓢ ꓔꓯ ꓟꓽ ꓧꓪ ꓚꓲꓸ ꓛꓬ ꓠꓲꓹ ꓡꓶꓽ ꓧꓪ ꓟ ꓠꓬ ꓬꓲ ꓚꓬ ꓪꓴ-ꓢ ꓠꓱ ꓟꓽ ꓓꓻˍ ꓟ ꓬꓲ ꓒꓲꓼ ꓣꓱꓽ ꓟꓽ ꓠꓸ ꓟ ꓥ ꓡꓳ꓿ ꓖꓳ ꓡꓱ ꓥ ꓟꓲ ꓪꓴ-ꓢ ꓔꓯ ꓙꓳ ꓒꓵꓽˍ ꓟ ꓪꓴ-ꓢ ꓔꓯ ꓧꓪ ꓢꓴ ꓠꓬ ꓠꓴ ꓪꓽ ꓕꓲ ꓦꓬꓼ ꓡꓰ ꓥ ꓡꓳ ꓐꓰ ꓬꓲ ꓚꓰ ꓪꓴꓸ ꓕꓳ 7 ꓕꓱ 1 ꓝꓲꓸ ꓗꓪ ꓐꓳ ꓔ꓿ ꓮꓸ ꓫꓵ ꓪꓴꓸ ꓠꓬꓲ ꓙꓵꓻ ꓫꓬ ꓢꓴ ꓠꓴ ꓪꓽ ꓕꓲ ꓦꓬꓼ ꓡꓰ ꓥꓳ꓿ ꓪꓴ-ꓢ ꓠꓯꓸꓼ ꓗꓪ ꓟꓽ ꓔꓲꓹ ꓡꓰˍ ꓟ ꓬꓲ ꓟꓽ ꓣꓱꓽ ꓬꓯꓼˍ ꓟ ꓬꓲ ꓚꓵ ꓟ ꓠꓴ ꓪꓽ ꓕꓲ ꓦꓲ ꓗꓹ ꓡꓳ꓿ ꓖꓳ ꓕꓯ ꓠꓬ ꓪꓴ-ꓢ ꓡꓰ ꓦꓲ ꓡꓲ ꓓꓽ ꓟ ꓫꓬꓹ ꓝꓲ ꓢꓲ ꓠꓬꓲ ꓟꓵꓽ ꓟꓶ ꓟꓲ ꓟꓶ ꓡ ꓕꓯ ꓬꓲ ꓪꓽ ꓕꓲ ꓦꓲ ꓔꓯ ꓚꓬꓴ ꓟꓶ ꓠꓹ ꓟ ꓬꓲ ꓗꓷꓳ꓿ ꓟꓲ ꓠꓯ ꓞꓳ ꓤ ꓐꓴ ꓬꓲ ꓚꓬ ꓬꓲ ꓒꓶꓽ ꓟ ꓠꓬ ꓮ ꓡꓲ ꓥ ꓟꓲ ꓠꓴ ꓪꓽ ꓦꓲ ꓡꓲ ꓓꓽ ꓗꓪ ꓓꓵꓽ ꓡꓰ ꓠꓹ ꓟ ꓬꓲꓼ ꓟꓬꓼ ꓟꓲ ꓟꓽ ꓘꓳ ꓓꓳ ꓡ꓿ ꓢꓯꓸ ꓫꓵꓽ ꓢꓯꓸ ꓙꓵꓽ ꓡ ꓟ ꓪꓰ ꓕꓳ ꓮꓸ ꓫꓵ ꓥ ꓟꓲ ꓬꓲ ꓜꓱꓽ ꓬꓲ ꓜꓱꓽ ꓓꓵꓽ ꓡ ꓥ ꓟꓲ ꓞꓳ ꓤ ꓐꓴ ꓕꓲ ꓜꓱꓽ ꓤ ꓓꓵꓽ ꓬꓰ ꓐꓰ ꓟꓲ ꓟꓽ ꓓꓵꓽ ꓙꓽ ꓡ꓿ ꓮ ꓡꓲꓳ ꓐꓯ ꓠꓬ ꓬꓲ ꓪꓽ ꓠꓽ ꓬꓲ ꓒꓲꓼ ꓥ ꓟ ꓑꓶꓸ ꓓꓴ ꓣꓱꓽ ꓟꓽ ꓬꓯꓼ ꓐꓰ ꓗꓷ ꓡꓰ ꓐꓷ ꓥ ꓡꓳ꓿ ꓬꓲ ꓚꓵ ꓟ ꓥꓳ ꓐꓯ ꓠꓬ ꓬꓰ-ꓢꓴ ꓕꓳ ꓪ ꓔꓯ ꓒꓵꓽ ꓛꓳ ꓢꓴ ꓬꓳ-ꓦ ꓕꓳ 14 ꓕꓱ 15 ꓝꓲ ꓗꓪ ꓠꓴ ꓪꓽ ꓥꓪ ꓔꓯ ꓠꓲꓹ ꓠꓵ ꓠꓬ ꓥꓪ ꓕꓳ ꓪ ꓔꓯ ꓠꓴ ꓪꓽ ꓒꓵꓽ ꓛꓳ ꓥꓳ ꓐꓰ ꓬꓰ-ꓢꓴ ꓡꓰ ꓐꓯˍ ꓟ ꓡꓰ ꓐꓰ ꓕꓱ ꓡꓰ ꓥ ꓡꓳ꓿ ꓥ ꓡꓳ꓿ ꓬꓲꓼ ꓤ ꓬꓲ ꓤ ꓐꓴ ꓟꓳꓸ ꓖꓶ ꓓꓴ ꓕꓳ 2 ꓕꓱ 10 ꓝꓲꓸ ꓗꓪ ꓠꓴ ꓠꓬ ꓫꓵꓻ ꓗꓪ ꓛꓲ ꓙꓵꓻ ꓠꓲꓹ ꓙꓳ ꓠ ꓗꓹ ꓡꓳ꓿ ꓖꓳ ꓡꓱ ꓠꓬ ꓢꓯꓼ ꓟꓬ ꓙꓵꓽ ꓪꓴꓸ ꓛꓴꓽ ꓠꓴ ꓔꓯ ꓖꓶˍ ꓥꓳ ꓐꓰ ꓐꓳ ꓔ ꓡꓳ꓿ ꓬꓳ-ꓐꓲ ꓕꓳ 2 ꓕꓱ 10 ꓝꓲꓸ ꓗꓪ ꓬꓳ-ꓐꓲ ꓔꓯ ꓬꓲ ꓦꓲ ꓢꓲ ꓟ ꓡꓰ ꓐꓯ ꓖꓶˍ ꓟ ꓠꓬ ꓠꓴ ꓪꓴ-ꓢ ꓠꓬ ꓟꓽ ꓙꓵ ꓙꓲˍ ꓚꓰꓼ ꓥꓳ ꓐꓯ ꓕꓱ ꓟꓬ ꓫꓵꓽ ꓔꓳꓹ ꓜꓳꓽ ꓠ ꓟꓽ ꓗꓹ꓿ ꓕꓲ ꓫꓵꓽ ꓔꓳꓹ ꓜꓳꓽ ꓕꓲ ꓫꓵꓽ ꓔꓳꓹ ꓜꓳꓽ ꓮ ꓟꓶ ꓠꓬ ꓠꓴ ꓖꓳ ꓓꓱꓽ ꓗꓪ ꓕꓲ ꓡꓳ꓿ ꓠꓴ ꓪꓴ-ꓢ ꓔꓯ ꓙꓱꓽ ꓢꓲ ꓫꓵꓽ ꓐꓰ ꓬꓲ ꓦꓲ ꓢꓲ ꓟ ꓡꓰ ꓐꓯ ꓖꓶˍ ꓕꓯ ꓬꓳ-ꓐꓲ ꓡꓰ ꓐꓯˍ ꓡ꓿ ꓪꓴ-ꓢ ꓗꓪ ꓐꓰ ꓙꓲˍ ꓟ ꓡꓰ ꓘꓳ ꓣꓴ ꓠ ꓗꓹ ꓡ꓿ ꓫꓸ ꓟ ꓟꓲ ꓘꓳ ꓣꓴ ꓠ ꓗꓹ ꓡꓳ꓿ ꓢ ꓟ ꓟꓲ ꓘꓳ ꓣꓴ ꓠ ꓗꓹ ꓡꓳ꓿ ꓮ ꓡꓲ ꓫꓵꓽ ꓖꓶ ꓡ ꓥ ꓟꓲ ꓪꓴ-ꓢ ꓔꓯ ꓐꓰ ꓧꓹ ꓙꓰ ꓢꓲ ꓠꓱꓸ ꓐꓯꓼ ꓪꓴ-ꓢ ꓙꓰ ꓓꓴ ꓟꓽ ꓙꓳ ꓐꓰ ꓬꓳ-ꓐꓲ ꓕꓱ ꓡꓱ ꓓꓴꓽ ꓙ꓿ ꓮ ꓠꓱ ꓗꓪ ꓟ ꓡ ꓞꓳ ꓐꓴ ꓓ-ꓠꓲ-ꓡꓲ ꓕꓳ ꓶ ꓠꓯꓸꓼ ꓗꓪ ꓓ-ꓠꓲ-ꓡꓲ ꓕꓳ ꓶ 1 ꓕꓱ ꓐꓰ 3 ꓕꓱ ꓠꓬꓲꓽ ꓗꓳ ꓚꓸ ꓗꓪ ꓡꓳꓸ ꓠꓬ ꓕꓯ ꓓ-ꓠꓲ-ꓡꓲ ꓐꓴ ꓠꓬ ꓪꓴ-ꓢ ꓔꓯ ꓙꓳ ꓒꓵꓽ ꓢꓴ ꓕꓲ ꓣꓳ ꓥꓳ꓿ ꓫꓵꓻ ꓐꓬꓱꓽ ꓫꓬꓹ ꓢꓲ ꓪꓴꓸ ꓓꓵ ꓕꓵꓼ ꓝꓲ ꓡ ꓟ ꓦꓬꓼ ꓠꓬꓲ ꓗꓪ ꓫꓬ-ꓓ-ꓘꓶ ꓟꓲ-ꓢ-ꓘꓶ ꓮ-ꓐꓲ-ꓠꓲ-ꓖꓳ ꓐꓴ ꓠꓬ ꓟꓽ ꓕꓵꓼ ꓮꓸ ꓔꓳ ꓐꓱ ꓗꓪ ꓡꓳ ꓩꓴ ꓡ ꓥ ꓟꓲ ꓫꓵꓻ ꓖꓶ ꓫꓵꓻ ꓓꓰꓽ ꓗ ꓥꓳ꓿ ꓮ ꓡꓲ ꓗ ꓡꓲ ꓗ ꓡꓲ ꓬꓲ ꓕꓱ ꓡꓱ ꓓꓵꓽ ꓙꓽ ꓪ꓿ ꓓ-ꓠꓲ-ꓡꓲ ꓔꓯ ꓡꓽ ꓢꓯꓹ ꓐꓱ ꓗꓪ ꓡꓳ ꓩꓴ ꓡ꓾ ꓡꓽ ꓢꓯꓹ ꓐꓱ ꓗꓪ ꓡꓳ ꓩꓴ ꓥ ꓟꓲ ꓜꓽ ꓟꓲ ꓜꓽ ꓬꓲ ꓡꓯꓸ ꓗ ꓥꓳ꓿ ꓮ ꓡꓲ ꓬꓲ ꓟꓽ ꓠ ꓥꓪ ꓠꓴꓽ ꓪꓴ-ꓢ ꓔꓯ ꓠꓬ ꓠꓲꓹ ꓟ ꓫꓸ ꓡꓰ ꓠ ꓥꓪ ꓠꓴꓽ ꓟꓽ ꓬꓰ ꓐꓯ꓿ ꓬꓲ ꓑꓲꓽ ꓟ ꓬꓲ ꓟꓽ ꓔꓲ ꓟ ꓣꓱꓽ ꓬꓰˍ ꓟ ꓪꓴ-ꓢ ꓣꓱꓽ ꓬꓰˍ ꓟ ꓟꓽ ꓔꓲ ꓡꓰˍ ꓟ ꓜꓽ ꓟ ꓢꓶꓽ ꓒꓬꓱꓼ ꓡꓳ꓿ ꓓ-ꓠꓲ-ꓡꓲ ꓐꓴ ꓬꓲ ꓛꓳꓽ ꓒꓯꓹ ꓐꓴ ꓮꓽ ꓙꓵ ꓠꓬ ꓦ ꓡꓱ ꓐꓳ ꓓꓻˍ ꓟ ꓒꓵꓽˍ ꓟ ꓕꓱ ꓡꓱ ꓒꓬꓱꓼ ꓡ ꓪ꓿ ꓬꓲ ꓒꓶꓽ ꓟꓽ ꓥ꓿ ꓖꓳ ꓡꓱ ꓥ ꓟꓲ ꓬꓲ ꓒꓶꓽ ꓟ ꓠꓬ ꓫꓸ ꓙꓵ ꓓꓴ ꓡꓳꓹ ꓡ ꓕꓯ ꓫꓸ ꓙꓵ ꓓꓴ ꓔꓳꓹ ꓜꓳꓽ ꓡ ꓕꓯ ꓒꓳꓹ ꓬꓲꓼ ꓙꓰ ꓠꓻ ꓤ ꓒꓬꓽ ꓤ ꓙꓳ ꓡ ꓕꓯ ꓪꓴ-ꓢ ꓔꓯ ꓱꓽ ꓠꓱ ꓧꓹ ꓙꓰ ꓬꓲ ꓫꓵꓹ ꓙꓵꓽ ꓕꓱ ꓡꓱ ꓔꓳꓹ ꓜꓳꓽˍ ꓟ ꓠꓬ ꓬꓲ ꓒꓲꓼ ꓥ ꓡꓳ꓿ ꓔꓬ ꓢ ꓕꓯ ꓡꓰ ꓦ ꓡꓱ꓾ ꓙꓳ ꓢ ꓕꓯ ꓡꓰ ꓦ ꓡꓱ꓾ ꓠꓻ ꓤ ꓒꓬꓽ ꓤ ꓙꓳ ꓡ ꓙꓲ ꓣꓳ ꓟꓬ ꓑꓬ ꓓꓴ ꓙꓳ ꓡ ꓕꓯ ꓦ ꓡꓱ ꓠꓲꓹ ꓟꓽ ꓫꓸ ꓟ ꓠꓬ ꓬꓲ ꓒꓲꓼ ꓥ ꓡꓳ꓿ ꓣꓳ ꓠꓬ ꓬꓲ ꓒꓲꓼ ꓕꓲ ꓫꓵꓽ ꓟ ꓕꓽ ꓗꓷ ꓡꓰ ꓝꓲ ꓬꓲ ꓟꓽ ꓔꓲꓽ ꓟ ꓬꓰ ꓡꓯ ꓐꓰ ꓣꓳ ꓘꓴ ꓜꓲ ꓞꓳ ꓕꓲ ꓣꓳ ꓡꓰ ꓕꓲ ꓣꓳ ꓔꓯ ꓢꓯꓼ ꓖꓶ ꓠꓲꓹ ꓫꓸ ꓥ꓿ ꓟꓯꓸ ꓡꓰ ꓟꓽ ꓘꓳ ꓡꓳ ꓗꓪ ꓥ ꓟꓲ ꓬꓲ ꓚꓵ ꓙꓳ ꓬꓲ ꓚꓬ ꓙꓳ ꓬꓲ ꓚꓵ ꓟꓽ ꓙꓳ ꓕꓱ ꓗꓹ ꓐꓷ꓿ ꓟ-ꓕꓲ-ꓕꓳ 25 ꓕꓱ 30 ꓠꓯꓸꓼ ꓗꓪ ꓟꓬ ꓡꓴ ꓔꓯꓹ ꓔ ꓢꓲ ꓧꓪꓽ ꓞꓷꓹ ꓠꓽ ꓟꓽ ꓧꓳꓽ ꓔ꓿ ꓕꓱ ꓟ ꓠꓬ ꓬꓲ ꓚꓬ ꓟꓽ ꓥ ꓪ꓿ ꓬꓲ ꓚꓵ ꓟꓽ ꓥ꓿ ꓕꓱ ꓟ ꓬꓲ ꓗꓳꓸ ꓟ ꓥ ꓪ꓿ ꓖꓳ ꓠꓬꓲ ꓟꓬ ꓡꓴ ꓠꓽ ꓔꓯꓹ ꓔ ꓧꓪꓽ ꓞꓷꓹ ꓠꓽ ꓟꓽ ꓗꓷ ꓔ ꓙꓳ꓿ ꓟꓯꓸ ꓡꓰ ꓟ ꓥꓪꓽ ꓣꓳ ꓠꓬ ꓕꓱ ꓡꓱ ꓗꓹ ꓪ꓿ ꓬꓲ ꓚꓵ ꓟ ꓟꓯꓸ ꓡꓰ ꓟ ꓥꓳ ꓐꓯ ꓠꓬ ꓟꓬ ꓡꓴˍ ꓟꓲ ꓔꓯꓹ ꓔ ꓧꓪꓽ ꓞꓷꓹˍ ꓟꓲ ꓗꓷ ꓔ ꓥ ꓐꓰ ꓟ-ꓕꓲ-ꓕꓳ 25 ꓕꓱ 1 ꓝꓲꓸ ꓗꓪ ꓐꓰ 10 ꓝꓲꓸ ꓗꓪ ꓛꓲ ꓡꓳꓸ ꓠꓬ ꓕꓯ ꓕꓱ ꓡꓱ ꓡꓳꓸ ꓟꓴ ꓓ ꓐꓷ꓿ 2 ꓘꓳ-ꓡꓲ-ꓕꓴ ꓕꓳ ꓶ 11 ꓕꓱ 2 ꓝꓲꓸ ꓗꓪ ꓡꓳꓸ ꓠꓬ ꓕꓯ ꓠꓬ ꓒꓳ-ꓡꓳ ꓡꓰ ꓘꓳ-ꓡꓲ-ꓕꓴ ꓢꓴ ꓔꓯ ꓐꓯ ꓖꓶˍ ꓟ ꓠꓬ ꓥꓪ ꓠꓬ ꓠꓴ ꓪꓽ ꓔꓯ ꓙꓲ-ꓢꓴ ꓬꓲ ꓟꓯꓸ ꓡꓰ ꓟ ꓚꓵ ꓒꓬꓱꓼ ꓡ ꓠꓹ ꓟ ꓪꓴ-ꓢ ꓐꓱ ꓶ ꓟꓬ ꓔꓳ ꓢꓲ ꓠꓴ ꓪꓽ ꓔꓯ ꓢꓽ ꓔ ꓥ꓿ ꓮ ꓡꓲ ꓗꓹ ꓠꓬꓲ ꓠꓴ ꓪꓽ ꓠꓬ ꓟꓯꓸ ꓡꓰ ꓟ ꓚꓵ ꓬꓰ ꓒꓬꓸ ꓟ ꓡꓰ ꓐꓰ ꓟꓽ ꓬꓰˍ ꓡ ꓐꓰ ꓘꓳ-ꓡꓲ-ꓕꓴ ꓢꓴ ꓔꓯ ꓕ ꓟ ꓡꓰ ꓐꓰ ꓠꓴ ꓠꓬꓲꓸ ꓟꓲ ꓠꓴˍ ꓐꓰ ꓥꓪ ꓔꓯˍ ꓟꓲ ꓕ ꓔꓬ ꓡꓳ꓿ ꓣꓳ ꓕꓱ ꓡꓱ ꓕꓽ ꓗꓷ ꓡꓰ ꓝꓲ ꓐꓰ ꓐꓯ ꓠꓲꓹ ꓫꓸ ꓪ꓿ ꓟꓯꓸ ꓡꓰ ꓒ ꓛꓲ ꓡ ꓢꓲ ꓔꓴ ꓡ ꓢꓲ ꓗ ꓘꓶꓽ ꓞꓲ ꓡꓯ ꓓꓻ ꓡ ꓔꓴ ꓡ ꓓꓻ ꓪ ꓐꓰ ꓐꓯ ꓕꓯ ꓬꓲ ꓪꓽ ꓮꓸ ꓔꓳꓸ ꓓꓳ ꓡꓯꓼ ꓔꓯ ꓠꓬ ꓮ ꓡꓲ ꓕꓲ ꓣꓳ ꓥ ꓟꓲ ꓮꓸ ꓔꓳꓸ ꓟꓽ ꓐꓬ ꓡ꓿ ꓬꓲ ꓚꓬꓼ ꓟ ꓠꓬ ꓓꓳ ꓟꓽ ꓠ ꓡꓰ ꓪ꓿ ꓬꓲ ꓚꓵ ꓟ ꓥꓳ ꓐꓯ ꓠꓬ ꓮꓸ ꓔꓳꓸ ꓓꓳ ꓐꓬ ꓡ ꓢꓲ ꓟꓯꓸ ꓡꓯꓸ ꓒ ꓐꓲ ꓕꓲ ꓛꓳ ꓙꓲ ꓗꓷꓳ ꓐꓰ ꓢꓷꓹ ꓪ ꓓꓻ ꓡꓳ꓿ ꓬꓲꓼ ꓤ ꓠꓬꓲ ꓤ ꓐꓴ ꓥ ꓡꓳ꓿ ꓖꓳ ꓟ ꓐꓰ ꓕꓲ ꓡꓰ ꓠꓬ ꓬꓲ ꓚꓵ ꓟ ꓟꓯꓸ ꓡꓯꓸ ꓟ ꓠꓬ ꓮꓸ ꓫꓵ ꓥ ꓪ꓿ ꓖ-ꓡ-ꓕꓲ-ꓬ ꓕꓳ 2 ꓕꓱ 20 ꓝꓲꓸ ꓗꓪ ꓥꓪ ꓐꓯˍ ꓟ ꓠꓬ ꓙꓲ-ꓢꓴ ꓡꓯꓼ ꓐꓳ ꓔꓶꓸ ꓓꓴ ꓗꓪ ꓕꓯ ꓔꓶꓸ ꓗꓷꓳ꓿ ꓮ ꓟꓶ ꓢꓯꓸ ꓔꓬ ꓟ ꓠꓬ ꓥꓪ ꓟꓽ ꓥ꓿ ꓙꓲ-ꓢꓴ ꓥꓪ ꓠꓯꓸꓼ ꓗꓪ ꓢꓯꓸ ꓔꓬ ꓟ ꓥ ꓡꓳ ꓐꓯˍ꓿ ꓠꓬꓲꓸ ꓟꓲ ꓠꓴˍ ꓐꓰ ꓥꓪ ꓪꓴ-ꓢ ꓤ ꓠꓱ ꓐꓴ ꓙꓲ-ꓢꓴ ꓬꓲ ꓟꓯꓸ ꓡꓯꓸ ꓟ ꓐꓴ ꓠꓽ ꓬꓰ-ꓢꓴ ꓬꓲ ꓫꓱꓹˍ ꓡꓰ ꓠꓴ ꓠꓯꓸꓼ ꓗꓪ ꓙꓳ ꓠ ꓗꓹ ꓥ꓿ ꓬꓰ-ꓢꓴ ꓫꓸ ꓕꓱˍ ꓡꓰ ꓐꓰ ꓠꓴ ꓫꓸ ꓕꓱ ꓠ ꓗꓹ ꓥ꓿ ꓬꓰ-ꓢꓴ ꓓꓵꓽ ꓙˍ ꓡꓰ ꓐꓰ ꓠꓴ ꓓꓵꓽ ꓙ ꓠ ꓗꓹ ꓥ꓿ ꓬꓰ-ꓢꓴ ꓜꓽˍ ꓟ ꓡꓰ ꓐꓰ ꓬꓰ-ꓢꓴ ꓙꓲˍ ꓟ ꓡꓰ ꓐꓰ ꓬꓰ-ꓢꓴ ꓬꓰˍ ꓟ ꓡꓰ ꓐꓰ ꓣꓳ ꓬꓰ ꓠ ꓗꓹ ꓫꓵꓽ꓿ ꓬꓰ-ꓢꓴ ꓬꓲ ꓠꓲꓹ ꓡꓶꓽ ꓟ ꓣꓳ ꓠꓯꓸꓼ ꓗꓪ ꓒ ꓐꓲ ꓛꓳ ꓠ ꓗꓹ ꓥ꓿ ꓢꓲꓽ ꓫꓬ ꓔꓳ ꓗꓪ ꓐꓯ ꓔ ꓟ ꓬꓰ-ꓢꓴ ꓫꓱꓽ ꓗꓴꓸ ꓙꓰˍ ꓟ ꓙ ꓣꓳˍ ꓟ ꓠꓲꓹ ꓟ ꓫꓱꓸ ꓤˍ ꓟ ꓠꓲꓹ ꓟ ꓮ ꓡꓲ ꓫꓵꓽ ꓙꓳˍ ꓟ ꓮꓽ ꓙꓵ ꓠꓴˍ ꓐꓰ ꓥꓪ ꓠꓯꓸꓼ ꓗꓪ ꓒ ꓐꓲ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓠꓬ ꓠꓴ ꓪꓽ ꓠꓯꓸꓼ ꓗꓪ ꓟꓲ ꓓꓯꓹ ꓝꓲ ꓐꓰ ꓒꓲ-ꓡꓲ-ꓒꓲ ꓕꓳ ꓶ 2 ꓕꓱ 5 ꓝꓲ ꓗꓪ ꓐꓳ ꓔ ꓡꓳ꓿ ꓬꓰ-ꓢꓴ ꓠꓲꓹ ꓟ ꓣꓳ ꓠꓯꓸꓼ ꓗꓪ ꓓꓯꓹ ꓓꓯꓹ ꓠꓬ ꓚꓵ ꓚꓵ ꓟ ꓪꓴ-ꓢ ꓤ ꓠꓱ ꓬꓲ ꓚꓵ ꓟ ꓥ ꓡꓳ꓿ ꓬꓰ-ꓢꓴ ꓠꓲꓹ ꓟ ꓣꓳ ꓠꓯꓸꓼ ꓗꓪ ꓟꓽ ꓓꓯꓹ ꓠꓬ ꓬꓲ ꓒꓲꓽ ꓟ ꓦ ꓡꓱ ꓢꓴ ꓐꓴ ꓒꓬꓱꓼ ꓡ ꓥꓳ꓿ ꓣꓳ ꓠꓬ ꓬꓲ ꓒꓲꓽ ꓕꓽ ꓬꓰ ꓡꓯ꓾ ꓬꓲ ꓚꓵ ꓟ ꓬꓰ ꓡꓯ ꓐꓰ ꓟꓽ ꓓ ꓟꓽ ꓞ ꓪꓴꓸ ꓡꓯꓽ ꓘꓳ ꓥ꓿ ꓬꓲꓼ ꓤ ꓠꓬꓲ ꓤ ꓐꓴ ꓕꓱ ꓟ ꓡꓰ ꓟꓽ ꓞꓲ ꓪꓴ-ꓢ ꓚꓳ ꓑꓸ ꓗꓳꓸ ꓡꓳ ꓗꓪ ꓥ ꓟꓲ ꓬꓲ ꓚꓵ ꓙꓳ ꓥ꓾ ꓬꓲ ꓚꓬ ꓙꓳ ꓥ ꓐꓰ ꓐꓯ ꓠꓲꓹ ꓫꓵˍ ꓡꓳ꓿ ꓟ-ꓕꓲ ꓕꓳ 7 ꓕꓱ 22 ꓝꓲ ꓠꓯꓸꓼ ꓗꓪ ꓥ ꓟꓲ ꓠꓴ ꓟꓲ ꓑꓶꓸ ꓓꓴ ꓟꓷꓽ ꓠꓷꓹ ꓝꓸ ꓠꓬꓴ꓾ ꓟꓸ ꓟꓲ ꓚ ꓠꓬꓴ꓾ ꓠꓲꓽ ꓖꓼ ꓠꓬꓴ꓾ ꓪꓽ ꓠꓬꓲˍ ꓟ ꓟꓲ ꓬꓰ ꓠꓬꓴ꓾ ꓕꓱ ꓟ ꓠꓬ ꓪꓴ-ꓢ ꓟꓲꓽ ꓬꓰ ꓢꓴ ꓕꓲ ꓜꓴꓻ ꓟ ꓔꓲ ꓥ ꓓꓳ ꓥꓳ ꓐꓰ ꓥꓪ ꓠꓴꓽ ꓕꓱ ꓡꓱ ꓦ ꓡꓱ ꓐꓳ ꓔꓬ ꓡꓳ꓿ ꓖꓳ ꓡꓱ ꓥ ꓟꓲ ꓠꓲꓹ ꓟ ꓠꓯꓸꓼ ꓗꓪ ꓚꓵ ꓔ ꓟ ꓝꓴꓲ ꓬꓲ ꓫꓵꓹ ꓙꓲꓽ ꓙꓳˍ ꓟ ꓑꓶꓸ ꓓꓴ ꓢꓲ ꓒꓽ ꓬꓰ-ꓢꓴ ꓔꓯ ꓟꓳꓻ ꓡꓯꓽ ꓘꓳˍ ꓟ ꓦꓬꓼ ꓠꓬꓲ ꓠꓯꓸꓼ ꓗꓪ ꓥꓪ ꓠꓴ ꓔꓯ ꓮ ꓕꓯ ꓡꓰ ꓟꓽ ꓢꓷꓸ ꓠꓬꓲ ꓐꓰ ꓐꓯ ꓠ ꓗꓷ ꓡꓰ ꓓꓴ ꓟ ꓥ ꓪ꓿ ꓬꓲꓼ ꓤ ꓠꓬꓲ ꓤ ꓐꓴ ꓬꓲ ꓚꓬꓼ ꓟ ꓥꓳ ꓐꓯ ꓠꓬ ꓟ-ꓕꓲ ꓕꓳ ꓶ 7 ꓕꓱ 3 ꓝꓲꓸ 4 ꓝꓲꓸ ꓗꓪ ꓡꓳꓸ ꓠꓬ ꓕꓯ ꓚꓲ ꓛꓬ ꓟꓬ ꓢꓶꓽ ꓗꓪ ꓢꓲꓹ ꓓꓵꓽ ꓙꓳ ꓢꓲ ꓢꓴ ꓟꓬ ꓢꓶꓽ ꓗꓪ ꓑꓴꓸ ꓛꓲꓽ ꓔꓯ ꓗꓴꓸ ꓠꓲꓽ ꓫꓸ ꓟ ꓠꓲꓹ ꓟ ꓙꓳˍ ꓟ ꓕꓱ ꓡꓱ ꓫꓵꓽ ꓠꓬ ꓬꓲ ꓚꓬꓼ ꓥ ꓡꓳ꓿ ꓬꓲ ꓚꓵ ꓟꓽ ꓥ꓿ ꓮꓽ ꓠꓱ ꓢꓴ ꓒ-ꓡꓲ-ꓢꓷ ꓐꓴ ꓥ ꓟꓲ ꓚꓲ ꓛꓬ ꓠꓽ ꓛꓳ ꓠꓹ ꓟ ꓡꓯꓼ ꓠꓬꓲ ꓕꓲ ꓠꓬꓲ ꓥ ꓟꓲ ꓡꓵ ꓠꓲꓹ ꓟꓽ ꓫꓵ꓿ ꓖꓳ ꓡꓱ ꓥ ꓟꓲ ꓫꓸ ꓟ ꓶꓻ ꓠꓽ ꓑ ꓫꓬꓼ ꓐꓴ ꓔꓯ ꓚꓰꓹ ꓖꓶˍ ꓥ ꓙꓳ꓿ ꓬꓰ-ꓢꓴ ꓡ ꓟ ꓦꓬꓼ ꓠꓬꓲ ꓗꓪ ꓠꓲꓹ ꓟ ꓠꓬꓲꓽ ꓔꓱꓹ ꓣꓱꓽ ꓢꓴ ꓐꓰ ꓐꓯ ꓪ ꓡꓰˍ ꓟ ꓕꓱ ꓟ ꓑꓶꓸ ꓓꓴ ꓥꓳ꓿ ꓬꓲ ꓚꓵ ꓟꓽ ꓥ꓾ ꓬꓲ ꓚꓬꓼ ꓥ꓾ ꓬꓲ ꓡꓲꓽ ꓐꓯ ꓕꓲ ꓗ ꓕꓯꓽ ꓢꓲ ꓗꓪ ꓡꓰ ꓙꓲ ꓒꓬꓱꓽ ꓫꓬ ꓢꓴ ꓣꓳ ꓕꓽ ꓬꓰ ꓡꓯ꓿ ꓣꓳ ꓟꓲ ꓛꓳ ꓢꓴ ꓔꓯ ꓟꓲ ꓐꓯ ꓖꓶ ꓠꓹ ꓟ ꓪꓴ-ꓢ ꓠꓲꓹ ꓡꓶꓽ ꓥꓳ꓿ ꓬꓲ ꓚꓬꓼ ꓟ ꓥꓳ ꓐꓯ ꓠꓬ ꓬꓴ-ꓔ ꓕꓳ ꓶ 1 ꓕꓱ 12 ꓝꓲꓸ ꓗꓪ ꓚꓲ ꓛꓬ ꓔꓯˍ ꓡꓰ ꓦꓵꓻ ꓙˍ ꓟ ꓮ ꓣꓳ ꓡꓳꓸ ꓒ ꓥ ꓪ꓿ ꓖꓳ ꓡꓱ ꓥ ꓟ ꓑꓶꓸ ꓓꓴ ꓮ ꓣꓳ ꓡꓳꓸ ꓒ ꓪꓴ-ꓢ ꓟꓲꓽ ꓬꓰ ꓢꓴ ꓚꓲ ꓛꓬ ꓪ ꓙꓽ ꓠꓹ ꓟ꓾ ꓚꓲ ꓛꓬ ꓜꓽ ꓢ ꓔꓬ ꓢ ꓠꓹ ꓟ꓾ ꓚꓲ ꓛꓬ ꓟꓶ ꓜꓽ ꓡ ꓠꓹ ꓟ ꓔꓯˍ ꓡꓰ ꓓꓵꓽ ꓙꓽ ꓢꓲ ꓠꓲ ꓪꓴ-ꓢ ꓟꓲꓽ ꓬꓰ ꓔꓬ ꓢꓴ ꓙꓳ ꓗꓴ ꓥ꓿ ꓣꓳ ꓕꓱ ꓡꓱ ꓕꓽ ꓗꓷ ꓡꓰ ꓝꓲ ꓠꓴ ꓖꓶ ꓡ ꓟꓲ ꓫꓸ ꓟꓳ ꓢꓲ ꓣꓳ ꓤ ꓟꓽ ꓙꓳˍ ꓥ ꓟꓲ ꓪꓴ-ꓢ ꓔꓯ ꓠꓲꓹ ꓠꓵ ꓢꓲ ꓣꓳ ꓬꓲꓻ ꓙꓲꓽ ꓙꓳˍ ꓟ ꓟꓲꓽ ꓗꓪ ꓠꓬ ꓬꓲ ꓜꓲ ꓐꓰ ꓬꓰ ꓠꓹ ꓟ ꓮꓽ ꓘꓶꓸ ꓣꓳ ꓚꓲ ꓥ꓿ ꓠꓲꓹ ꓔꓱꓹ ꓠꓲꓹ ꓓꓰ ꓓꓰˍ ꓡꓰ ꓬꓰ ꓡꓯ꓿ ꓬꓲ ꓚꓵ ꓟ ꓥꓳ ꓐꓯ ꓠꓬ ꓟ-ꓕꓲ-ꓕꓳ 24 ꓕꓱ 45꓾ 46 ꓝꓲ ꓗꓪ ꓦꓲ ꓗꓪ ꓔꓬ ꓢꓴ ꓔꓯ ꓜꓻ ꓜꓽ ꓙꓲ ꓗꓪ ꓜꓻ ꓬꓲ ꓜꓲ ꓐꓰ ꓑꓶ ꓖꓶ ꓜꓽ ꓢꓴ ꓕꓱ ꓟ ꓠꓬ ꓦ ꓡꓱ ꓐꓳˍ ꓟ ꓛꓳ ꓑꓸ ꓥ ꓪ ꓐꓰ ꓐꓳ ꓔ ꓡꓳ꓿ ꓦꓲ ꓗꓪ ꓔꓬ ꓟ ꓐꓯˍ ꓟ ꓠꓬ ꓘꓴ ꓜꓲ ꓞꓳ ꓗꓪ ꓪꓴ-ꓢ ꓤ ꓠꓱ ꓐꓴ ꓔꓯ ꓪꓴ-ꓢ ꓐꓯ ꓘꓶ ꓬꓲ ꓜꓲ ꓐꓰ ꓪꓴ-ꓢ ꓕꓳ ꓶ ꓗꓪ ꓙꓳˍ ꓟ ꓡꓰ ꓐꓰ ꓟꓸ ꓖꓶ ꓢꓴ꓾ ꓢꓯꓼ ꓖꓶ ꓢꓴ꓾ ꓬꓲꓼ ꓠꓬꓲꓸ ꓖꓶ ꓢꓴ꓾ ꓦꓻ ꓜ ꓚꓸ ꓖꓶ ꓢꓴ ꓕꓱ ꓟ ꓠꓬ ꓬꓲ ꓚꓵ ꓟ ꓪꓴ-ꓢ ꓚꓳ ꓑꓸ ꓐꓴ ꓥꓳ ꓐꓰ ꓐꓯ ꓠꓲꓹ ꓫꓵˍ ꓡꓳ꓿ ꓖꓳ ꓡꓱ ꓠꓬꓲ ꓬꓰ-ꓢꓴ ꓡꓰ ꓣꓳ ꓔꓯ ꓐꓯˍ ꓟ ꓠꓬ ꓠꓴ ꓪꓽ ꓠꓬ ꓚꓵ ꓚꓵ ꓟ ꓥꓪ ꓔꓯ ꓠꓲꓹ ꓠꓵ ꓢꓴ ꓥꓪ ꓢꓲ ꓤ ꓬꓰ ꓠꓹ ꓟ ꓐꓱ ꓶ ꓠꓲꓹ ꓟ ꓠꓯꓸꓼ ꓗꓪ ꓐꓰ ꓦ ꓐꓰ ꓔꓱꓹˍ ꓟ ꓡꓰ ꓪꓴꓸ ꓓꓵ ꓕꓱꓼ ꓢꓴ ꓣꓱꓽ ꓙ ꓢꓴ ꓬꓲ ꓕꓯꓽ ꓢꓲ ꓗꓪ ꓞꓳ ꓤ ꓡꓳꓸ ꓟꓳˍ ꓟ ꓗꓪ ꓕꓲ ꓔꓱꓹ꓾ ꓠꓲꓹ ꓟ ꓠꓯꓸꓼ ꓗꓪ ꓓꓵꓽ ꓙˍ ꓟ ꓗꓪ ꓕꓲ ꓔꓱꓹ ꓕꓱ ꓡꓱ ꓕꓽ ꓗꓷ ꓡꓰ ꓝꓲ꓾ ꓬꓲ ꓚꓬꓼ ꓕꓽ ꓗꓷ ꓡꓰ ꓝꓲ꓾ ꓬꓲ ꓑꓲꓹ ꓚꓵ ꓟ ꓣꓳ ꓬꓰ ꓡꓯ ꓐꓰ ꓪꓴꓸ ꓡꓯꓽ ꓘꓳ ꓥ꓿ ꓖꓳ ꓡꓱ ꓠꓬꓲ ꓘꓴ ꓜꓲ ꓞꓳ ꓗꓪ ꓥ ꓟꓲ ꓬꓲ ꓚꓵ ꓟ ꓙꓳ꓾ ꓬꓲ ꓚꓬꓼ ꓟ ꓙꓳ꓾ ꓣꓳ ꓠꓬ ꓬꓲ ꓚꓬꓼ ꓟ ꓕꓽ ꓬꓰ꓿ ꓪꓴ-ꓢ ꓕꓳ ꓶ ꓗꓪ ꓮ ꓡꓲ ꓐꓯ ꓠꓬ ꓖꓳ ꓡꓱ ꓛꓳ ꓠꓹ ꓟ ꓪꓴ-ꓢ ꓕꓳ ꓶ ꓗꓪ ꓟꓳꓻ ꓡꓰ ꓕꓯ ꓟꓷꓽ ꓠꓷꓹ ꓡꓰ ꓦ ꓡꓱ ꓟ ꓟꓽ ꓥ꓿ ꓠꓲꓹ ꓟ ꓠꓯꓸꓼ ꓗꓪ ꓐꓰ ꓓꓵꓽ ꓙꓽ ꓓꓳ ꓡ ꓟ ꓬꓰ ꓓꓳ ꓡ ꓟ ꓮꓽ ꓙꓵ ꓦ ꓡꓱ ꓟ ꓒꓬꓱꓼ ꓡ ꓝꓲ꓿ ꓟꓯꓸ ꓡꓰ ꓟ ꓗꓳꓸ ꓡꓳ ꓗꓪ ꓥ ꓟꓲ ꓟꓯꓸ ꓡꓰ ꓟ ꓠꓽ ꓟꓯꓸ ꓡꓰ ꓟ ꓓꓰꓽ ꓥ ꓥ ꓟꓲ ꓠꓲꓹ ꓟ ꓠꓯꓸꓼ ꓗꓪ ꓧꓪꓽ ꓞꓷꓹ ꓟꓽ ꓓꓯꓹ ꓟ ꓑꓶꓸ ꓓꓴ ꓟꓬ ꓡꓴ ꓔꓯꓹ ꓔ ꓥ ꓟꓲ ꓧꓪꓽ ꓞꓷꓹ ꓟꓽ ꓓꓯꓹ ꓟ ꓑꓶꓸ ꓓꓴ ꓗꓸ ꓠꓯꓸ ꓞꓰꓻ ꓡꓳ꓿ ꓢꓲꓽ ꓫꓬ ꓟ ꓦ ꓣꓳ ꓠꓯꓸꓼ ꓗꓪ ꓟꓽ ꓔꓬ ꓠꓬ ꓬꓲ-ꓩꓴ-ꓢꓴ ꓕꓳ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓪꓴ-ꓢ ꓬꓲ ꓢꓲꓽ ꓫꓬ ꓟ ꓦ ꓔꓯ ꓠꓲꓹ ꓟ ꓕꓽ ꓫꓸ ꓡꓰ ꓝꓲ ꓙꓳ꓿ ꓢꓲꓽ ꓫꓬ ꓟ ꓠꓴ ꓠꓯꓸꓼ ꓗꓪ ꓔꓬ ꓢꓲ ꓬꓲ ꓡꓰ ꓠꓴ ꓔꓯ ꓬꓲ ꓚꓱꓹ ꓖꓴ ꓟꓴ ꓖꓶ ꓡ꓿ ꓙꓲˍ ꓟ ꓬꓰ ꓠꓹ ꓟ ꓮ ꓡꓲ ꓢꓯꓼ ꓕꓵꓼ ꓠꓹ ꓟ ꓠꓲꓹ ꓟ ꓡꓶꓸ ꓠꓹ ꓟ ꓣꓳ ꓝꓴꓲ ꓬꓰ ꓚꓬ ꓗꓸ ꓠꓬ ꓟꓲ ꓓꓳ ꓩꓴ ꓡ ꓟ ꓬꓲ ꓫꓵꓹ ꓙꓵꓽ ꓣꓳ ꓠꓲꓹ ꓟ ꓠꓯꓸꓼ ꓗꓪ ꓕꓱ ꓡꓱ ꓡꓵꓹ ꓢꓴ ꓖꓶ ꓢꓴ ꓠꓬ ꓢꓲꓽ ꓫꓬ ꓟ ꓦ ꓥ ꓡꓳ꓿ ꓖꓳ ꓟ ꓔꓯ ꓠ ꓠꓹ ꓢꓲ ꓒꓵꓽ ꓛꓳˍ ꓠꓬ ꓬꓲ ꓚꓵ ꓟ ꓒꓬꓱꓼ ꓡ ꓥꓳ꓿ ꓢꓲꓽ ꓫꓬ ꓟ ꓡꓰ ꓠꓬ ꓬꓲꓼ ꓠꓬꓲꓸ ꓖꓶ ꓡ ꓥ ꓟꓲ ꓮꓸ ꓫꓵ ꓟꓽ ꓔ ꓥꓳ ꓐꓯ ꓠꓬ ꓬꓲ ꓚꓬ ꓒꓬꓱꓼ ꓥꓳ꓾ ꓬꓲ ꓚꓵ ꓟ ꓟꓽ ꓒꓬꓱꓼ ꓡ꓿ ꓪꓴ-ꓢ ꓚꓳ ꓑꓸ ꓚꓳ ꓟ ꓐꓴ ꓗꓳ ꓡꓳ ꓗꓪ ꓥ ꓟꓲ ꓚꓵ ꓚꓵ ꓪꓴ-ꓢ ꓔꓯ ꓠꓲꓹ ꓠꓵ ꓢꓲ ꓣꓱꓽ ꓙ ꓢꓴ ꓣꓳ ꓬꓰ ꓡꓯ꓿ ꓠꓱꓸ ꓐꓯ ꓧꓪꓽ ꓗꓳ ꓓꓱ ꓚꓱꓹ ꓗꓪ ꓦꓯꓸ ꓠꓲꓹ ꓙꓵꓽ ꓠꓬꓲ ꓚꓲ ꓛꓬ ꓧꓪꓽ ꓗꓳ ꓓꓱ ꓐꓱ ꓶ ꓡꓰ ꓓꓵꓽ ꓙ ꓢꓲ ꓟꓲꓽ ꓬꓰ ꓢꓴ ꓕꓽ ꓗꓷ ꓡꓰ ꓝꓲ꓿ ꓢ ꓖꓴ ꓪꓴ-ꓢ ꓡꓰ ꓬꓲ ꓚꓵˍ ꓐꓰ ꓬꓲ ꓚꓬꓼ ꓔꓯ ꓐꓱ ꓡ ꓕꓯ ꓠꓬ ꓬꓳ-ꓦ ꓡꓰ ꓕꓲ ꓛꓱꓽ ꓗꓪ ꓐꓱ ꓡ ꓠ ꓔ ꓡ꓾ ꓬꓲ ꓚꓵ ꓕꓲ ꓛꓱꓽ ꓗꓪ ꓐꓱ ꓬꓰˍ ꓡ꓾ ꓬꓲ ꓚꓬꓼ ꓕꓲ ꓛꓱꓽ ꓗꓪ ꓐꓱ ꓬꓰˍ ꓡ ꓐꓯˍ ꓟ ꓔꓯ ꓟꓳꓸ ꓣꓳ ꓬꓲ ꓜꓲꓽ ꓧꓪꓸ ꓚꓵꓽ ꓢꓲ ꓠꓬꓲ ꓮ ꓟꓶ ꓦꓬꓼ ꓙꓳ ꓠꓬꓲ ꓙꓳˍ ꓕꓯ ꓠꓲꓹ ꓡꓶꓸ ꓢꓲꓽ ꓡꓶꓸ ꓢꓲ ꓠꓬꓲ ꓣꓳ ꓠꓬ ꓪꓴ-ꓢ ꓠꓵˍ ꓟ ꓟ ꓑꓲꓹ ꓡꓰˍ ꓟ ꓜꓻ ꓟ ꓢꓶꓽˍ ꓡꓰ ꓐꓰ ꓪꓴ-ꓢ ꓜꓻ ꓗꓹ ꓦꓲ ꓗꓪ ꓗꓶ ꓒꓵꓽˍ ꓟ ꓜꓻ ꓬꓰ ꓡꓯ꓿ ꓫꓪ ꓐꓰ ꓫꓵꓸ ꓢꓶꓽ ꓠꓬ ꓫꓵꓸ ꓢꓶꓽ ꓟ ꓠꓬ ꓣꓳ ꓕꓽ ꓬꓰ ꓡꓯ꓿ ꓫꓪ ꓬꓰ ꓢꓲ ꓠꓬꓲ ꓪꓴ-ꓢ ꓜꓻ ꓗꓹ ꓦꓲ ꓗꓪ ꓕꓲ ꓞꓲꓼ ꓕꓲ ꓑ ꓐꓬ ꓡꓰ ꓟꓽ ꓓ ꓟ ꓗꓪ ꓫꓸ ꓔ ꓒꓵꓽ ꓢꓴ ꓣꓳ ꓬꓰ ꓡꓯ ꓐꓰ ꓪꓴꓸ ꓡꓯꓽ ꓘꓳˍ ꓟ ꓠꓬꓲꓸ ꓟꓲ ꓟꓸ ꓟꓲ ꓬꓲ ꓚꓵ ꓟ ꓥ ꓡ ꓬꓲ ꓚꓬꓼ ꓟ ꓥ ꓡ ꓧꓪꓸ ꓛꓲ ꓡꓯ ꓐꓯ ꓢꓲ ꓕꓱ ꓗꓪ ꓛꓲ ꓙꓻ ꓡꓯꓽ ꓘꓳˍ ꓟ ꓕꓱ ꓗꓪ ꓠꓹ ꓥꓳ꓿ ꓧꓪꓸ ꓧꓪ꓿